ꓮꓽ ꓙꓵ ꓢꓴ ꓧꓪ ꓧꓪ ꓕꓱ ꓕꓲ ꓙꓵꓹ ꓢꓲ ꓫꓬ ꓕꓳ ꓗꓪ ꓟ ꓡꓳ ꓒꓱ ꓚꓱꓹ ꓔꓯ ꓢꓪꓸ ꓟꓸ ꓙꓲ ꓗꓪ ꓠꓬ ꓖꓳ-ꓫꓬ-ꓠ ꓟꓽ ꓥ ꓠꓬ ꓖꓳ-ꓫꓬ ꓐꓯˍ ꓟ ꓡꓳ ꓒꓱ ꓚꓱꓹ ꓔꓯ ꓣꓳ ꓢꓳ ꓓꓴ ꓬꓰ ꓡꓯ꓿ ꓖꓳ-ꓫꓬ ꓐꓯˍ ꓟ ꓔꓯ ꓕꓲ ꓐꓱ ꓠꓬ ꓖꓳ-ꓢꓯ ꓐꓯˍ ꓡꓳ꓿ ꓣꓳ ꓡꓲ ꓢꓴ ꓢꓲ ꓫꓬ ꓕꓳ ꓗꓪ ꓠꓽ ꓠꓲ ꓖꓳ-ꓫꓬ-ꓠ ꓐꓲ ꓕꓱ ꓡꓱ ꓟꓬꓱ ꓔ ꓐꓷ꓿ ꓕꓱ ꓟ ꓠꓬ ꓬ-ꓗꓴ ꓬꓲ ꓤ ꓬꓳ-ꓢꓷ ꓬꓲ ꓙꓲꓽ ꓟꓵꓽ ꓗꓪ ꓔꓬ ꓕꓯ ꓒ-ꓣ-ꓳ ꓪ ꓔꓲ ꓡꓰ ꓬꓲ ꓔꓯ ꓖꓶ ꓔ ꓟ ꓔꓲ ꓔꓶꓸ ꓥ ꓐꓷ꓿ ꓬꓲ ꓚꓰ ꓬꓲ ꓪꓴꓸ ꓕꓶ 45 ꓕꓱ 9 ꓝꓲꓸ ꓗꓪ ꓐꓰ 10 ꓝꓲꓸ ꓗꓪ ꓣꓳ ꓡꓳꓸ ꓟꓳꓻ ꓪ ꓓꓽ ꓡꓳ꓿ ꓗꓲꓸ ꓠꓯꓸ ꓠꓬ ꓬꓲ-ꓢꓷ-ꓡꓰ ꓡ ꓞꓳ ꓐꓴ ꓠꓬ ꓬꓲ ꓙꓲꓽ ꓟꓵꓽ ꓗꓪ ꓐꓰ ꓓꓳ ꓙꓰˍ ꓕꓯ ꓖꓳ-ꓫꓬ-ꓠ ꓔꓯ ꓛꓬꓻ ꓦꓲ ꓢꓷ ꓓꓳ ꓡ ꓟ ꓥ ꓐꓷ꓿ ꓕꓱ ꓟ ꓖꓳ-ꓫꓬ-ꓠ ꓠꓬ ꓠꓯꓹ ꓬꓲꓽ ꓟ ꓬꓲ ꓘꓶꓽ ꓗꓪ ꓠꓱꓸ ꓦꓶꓽ ꓧꓪꓽ ꓮꓽ ꓘꓶꓸ ꓙꓲˍ ꓟ ꓟꓵꓽ ꓮꓽ ꓘꓶꓸ ꓙꓲˍ ꓟ ꓕꓲ ꓔꓶꓸ ꓥ ꓐꓷ꓿ ꓠꓯꓹ ꓬꓲꓽ ꓟ ꓐꓶꓽ ꓓꓳ ꓕꓲ ꓛꓱꓽ ꓔꓯ ꓢꓲ ꓗꓪ ꓙꓳˍ ꓟ ꓕꓲ ꓔꓶꓸ ꓥ ꓐꓷ꓿ ꓢꓲꓽ ꓫꓬ ꓕꓳ ꓗꓪ ꓮ ꓡꓲ ꓟꓳꓻ ꓪ ꓓꓻ ꓥ ꓐꓯ ꓠꓬ ꓬꓲ ꓚꓰ ꓬꓲ ꓪꓴꓸ ꓕꓶꓽ ꓗꓪ ꓬ-ꓗꓴ ꓬꓲ ꓤ ꓐꓴ ꓥ ꓟ ꓬꓲ-ꓢꓷ-ꓡꓰ ꓐꓴ ꓠꓬ ꓦꓯ-ꓐꓳ ꓗꓪ ꓔꓬ ꓡꓳ꓿ ꓖꓳ ꓡꓱ ꓦꓯ-ꓐꓳ ꓗꓪ ꓔꓬ ꓟ ꓙꓲ ꓗꓪ ꓫꓸ ꓓꓴ ꓟꓶꓽ ꓓꓴ ꓟꓶꓽ ꓘꓳꓼ ꓫꓸ ꓘꓳꓼ ꓦꓯꓼ ꓟꓶꓽ ꓘꓳꓼ ꓕꓱ ꓡꓱ ꓓꓳ ꓡ ꓢꓲ ꓠꓬꓲ ꓬꓲ ꓪꓽ ꓠꓬ ꓮꓽ ꓘꓶꓸ ꓫꓸ ꓔꓬ ꓡꓳ꓿ ꓖꓳ ꓕꓯ ꓬꓲ ꓪꓽ ꓤ ꓪꓳ ꓡꓳꓸ ꓪꓳ ꓪ ꓓꓻˍ ꓟ ꓠꓬ ꓬꓲ ꓙꓲꓽ ꓟꓵꓽ ꓗꓪ ꓓꓰꓽ ꓥ ꓡꓳ꓿ ꓬ-ꓗꓴ ꓬꓲ ꓤ ꓐꓴ ꓠꓬ ꓬꓲ ꓙꓲꓽ ꓟꓵꓽ ꓗꓪ ꓡ ꓢꓷ ꓤ ꓓꓴ ꓓꓳ ꓓꓴ ꓐꓯ ꓞꓲꓼ ꓐꓯ ꓟꓲ ꓪꓴꓻ ꓠꓹ ꓟ ꓐꓲ ꓶ ꓡ ꓐꓷ꓿ ꓖꓳ ꓟ ꓠꓬ ꓦꓯꓼ ꓟꓶꓽ ꓘꓳꓼ ꓓꓳ ꓡ ꓗꓯꓸ ꓠꓬ ꓠꓬꓲꓽ ꓘꓳꓼ ꓐꓯˍ ꓟ ꓕꓲ ꓘꓳꓼ ꓗꓪ ꓥ ꓐꓷ꓿ ꓖꓳ ꓕꓯ ꓖꓳ ꓕꓲ ꓙꓵꓹ ꓗꓪ ꓬꓲ ꓙꓲꓽ ꓟꓵꓽ ꓪꓰ ꓤꓰˍ ꓐꓯˍ ꓟ ꓕꓲ ꓔꓶꓸ ꓗꓪ ꓬꓳ-ꓢꓷ ꓔꓬ ꓟ ꓙꓲ ꓥ ꓐꓷ꓿ ꓖꓳ ꓕꓯ ꓬꓳ-ꓢꓷ ꓠꓬ ꓬꓸ ꓬꓲꓼ ꓐꓴ ꓔꓯ ꓜꓲ ꓗꓯꓸ ꓠꓬ ꓬꓸ ꓬꓲꓼ ꓐꓴ ꓔꓯ ꓬꓲ ꓙꓲꓽ ꓟꓵꓽ ꓗꓪ ꓔꓬ ꓡ ꓠꓹ ꓟ ꓬꓲ ꓐꓹ ꓐ ꓔꓯ ꓥ ꓟꓲ ꓧꓳꓽ ꓔꓯꓹ ꓡ ꓠꓹ ꓟ ꓐꓯˍ ꓡꓳ꓿ ꓖꓳ ꓡꓱ ꓢꓲ ꓠꓬꓲ ꓖꓳ-ꓫꓬ-ꓠ ꓕꓲ ꓔꓶꓸ ꓗꓪ ꓔꓬ ꓝꓲ ꓐꓷ꓿ ꓖꓳ-ꓫꓬ-ꓠ ꓠꓬ ꓬꓲ ꓙꓲꓽ ꓟꓵꓽ ꓗꓪ ꓟꓽ ꓓ ꓟꓵꓽ ꓙꓲˍ ꓟ ꓕꓲ ꓔꓶꓸ ꓥ ꓐꓷ꓿ ꓔꓶ ꓫꓵꓽ ꓔꓶ ꓙꓲꓽ ꓮꓽ ꓘꓶꓸ ꓙꓲˍ ꓟ ꓡꓰ ꓟꓽ ꓞꓲ ꓚꓱꓽ ꓤ ꓟ ꓞꓲ ꓥ ꓟꓲ ꓮꓽ ꓘꓶꓸ ꓫꓳ ꓙꓲˍ ꓟ ꓬꓲ ꓤ ꓮꓽ ꓘꓶꓸ ꓙꓳˍ ꓟ ꓟꓳꓼ ꓠꓲꓸ ꓛꓲ ꓮꓽ ꓘꓶꓸ ꓙꓳˍ ꓟ ꓕꓲ ꓔꓶꓸ ꓥ ꓐꓷ꓿ ꓬꓲ ꓚꓰ ꓬꓲ ꓪꓴꓸ ꓕꓶ 46 ꓕꓱ 34 ꓝꓲꓸ ꓗꓪ ꓖꓳ-ꓫꓬ-ꓠ ꓠꓬ ꓔꓬ ꓠꓹ ꓟ ꓐꓲ ꓶ ꓮꓽ ꓘꓶꓸ ꓙꓲˍ ꓟ ꓕꓲ ꓔꓶꓸ ꓥ ꓢꓷ ꓮ ꓣꓳ ꓡꓳꓸ ꓒ ꓐꓴ ꓐꓲ ꓶ ꓥ ꓟꓲ ꓮꓽ ꓘꓶꓸ ꓙꓲˍ ꓟ ꓕꓲ ꓔꓶꓸ ꓥ ꓡꓳ ꓐꓰ ꓕꓱ ꓡꓰ ꓐꓯ ꓔ ꓐꓷ꓿ ꓬꓳ-ꓢꓷ ꓫꓵꓻ ꓗꓷ ꓠꓬꓲꓸ ꓢꓲ ꓗꓪ ꓠꓬ ꓬꓲ-ꓢꓷ-ꓡꓰ ꓡ ꓞꓳ ꓐꓴ ꓠꓬ ꓕꓲ ꓠꓬꓲ ꓡꓰ ꓕꓲ ꓠꓬꓲ ꓟꓬꓱꓽ ꓡ ꓐꓶꓹ ꓡ ꓟ ꓪꓴꓸ ꓠꓬꓲ ꓠꓲ ꓬꓲ ꓙꓲꓽ ꓟꓵꓽ ꓞꓳ ꓤ ꓐꓴ ꓠꓬ ꓙꓽ ꓫꓸ ꓢꓷ ꓬꓲ ꓪꓽ ꓔꓯ ꓬꓲ ꓔꓶꓸ ꓟꓽ ꓖꓶ ꓛꓳ ꓑꓸ ꓬꓰ ꓝꓲˍ ꓟ ꓚꓱꓽ ꓔꓯ ꓡꓳꓸ ꓟꓳˍ ꓡꓳ꓿ ꓖꓳ ꓡꓱ ꓢꓲ ꓠꓬꓲ 430 ꓘꓳꓼ ꓡꓳꓼ ꓡ ꓕꓯ ꓗꓯꓸ ꓠꓬꓲꓸ ꓠꓬ ꓟꓳ-ꓫꓲ ꓡꓰ ꓬꓲ-ꓢꓷ-ꓡꓰ ꓡ ꓞꓳ ꓐꓴ ꓔꓯ ꓬꓲ-ꓙꓲ ꓟꓴꓽ ꓗꓪ ꓐꓰ ꓧꓳꓽ ꓔꓯꓹ ꓙꓰˍ ꓡꓳ꓿ ꓖꓳ ꓕꓯ ꓖꓳ-ꓫꓬ-ꓠ ꓗꓪ ꓚꓳꓸ ꓠꓲ ꓢ-ꓘꓳꓸ ꓐꓯˍ ꓟ ꓕꓲ ꓔꓶꓸ ꓗꓪ ꓬꓲ ꓪꓽ ꓚꓲꓸ ꓡ ꓐꓷ꓿ ꓖꓳ ꓟ ꓠꓬ ꓬꓲ-ꓢꓷ-ꓡꓰ ꓡ ꓞꓳ ꓐꓴ ꓬꓲ-ꓙꓲ ꓟꓴꓽ ꓗꓪ ꓐꓰ ꓓꓳ ꓡ ꓟ ꓬꓲ ꓪꓴꓸ ꓕꓲ ꓔꓶꓸ ꓥ ꓐꓷ꓿ ꓖꓳ ꓡꓱ ꓢꓲ ꓠꓬꓲ ꓠꓯꓹ ꓬꓰ ꓟ ꓔꓯ 41 ꓧꓪꓹ ꓬꓲ ꓪꓽ ꓠꓬ ꓖꓴꓽ ꓡ ꓢꓲ ꓠꓲ ꓙꓻ ꓡ ꓢꓲ ꓠꓬꓲ ꓬꓲ ꓪꓽ ꓠꓬ ꓟꓳꓻ-ꓮ ꓐꓯˍ ꓟ ꓪꓽ ꓓꓰ ꓟꓵꓽ ꓕꓲ ꓔꓴꓸ ꓗꓪ ꓬꓲ ꓪꓽ ꓔꓬ ꓐꓷ꓿ ꓬꓲ-ꓙꓲ ꓟꓵꓽ ꓗꓪ ꓬꓲ-ꓙꓲ ꓪꓸ ꓔꓲ 26 ꓣꓳ ꓐꓯˍ ꓟ ꓕꓲ ꓣꓳ ꓙꓲˍ ꓕꓯ BC 672 ꓘꓳꓼ ꓐꓰ 525 ꓘꓳꓼ ꓠꓬꓲꓽ ꓗꓴꓸ ꓚ ꓗꓪ ꓔꓬ ꓪꓴꓸ ꓫꓵꓽ ꓥ ꓐꓷ꓿ ꓟꓸ ꓟꓲ ꓔꓯ ꓕꓲ ꓕꓲ ꓘꓴꓸ ꓗꓪ ꓠꓽ ꓢꓲ ꓓꓴ ꓥꓳ꓿